ꓠꓲꓹ ꓠꓹ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓣꓳ ꓮꓽ ꓟ ꓥ ꓟꓲ ꓣꓳ ꓤꓲ ꓗꓪ ꓶꓻ ꓤ ꓚ ꓢꓲ ꓕꓲ ꓫꓵꓽ ꓫꓵꓽ ꓟꓽ ꓒꓲꓼ ꓡꓰ ꓠꓬꓲ ꓫꓵꓽ ꓟꓽ ꓙꓳ꓿ ꓕꓲ ꓫꓵꓽ ꓟꓽ ꓥ ꓠꓬ ꓕꓲ ꓫꓵꓽ ꓒꓲꓼ ꓡꓰ ꓠꓬꓲ ꓡꓳ꓿ ꓶꓻ ꓤ ꓚ ꓢꓲ ꓮ ꓡꓲ ꓫꓵꓽ ꓥ ꓡ ꓒꓴ ꓥ ꓡ ꓟꓽ ꓥ ꓠꓬ ꓣꓳ ꓣꓱꓽ ꓔꓬ ꓟ ꓖꓴꓽ ꓜꓲꓽ ꓖꓴꓽ ꓟꓲ ꓥ ꓡ ꓣꓳ ꓦꓲ ꓗꓪ ꓓꓻ ꓟ ꓶꓻ ꓤ ꓚ ꓢꓲ ꓕꓲ ꓫꓵꓽ ꓫꓵꓽ ꓮꓽ ꓟ ꓥ ꓟꓲ ꓒꓲꓼ ꓡꓰ ꓠꓬꓲ ꓡꓳ꓿ ꓖꓳ ꓡꓱ ꓒꓲꓼ ꓡꓰ ꓕꓯ ꓣꓳ ꓮ ꓡꓲ ꓗꓹ ꓡ ꓣꓳ ꓠꓲꓹ ꓟ ꓢꓸ ꓡꓳ꓿ ꓖꓳ ꓟ ꓔꓯ ꓟꓽ ꓪ ꓟꓽ ꓞ ꓣꓳ ꓧꓪꓸ ꓡꓳ꓿ ꓧꓪꓸ ꓟꓽ ꓟꓶ ꓡꓰ ꓕ ꓑꓳꓸ ꓣꓳ ꓧꓪꓸ ꓡꓳ꓿ ꓧꓪꓸ ꓟꓽ ꓟꓶ ꓡꓰ ꓔꓶꓽ ꓡꓰ ꓠꓬ ꓧꓴꓲ ꓤ ꓡꓳ꓿ ꓜꓽ ꓖꓳ ꓡꓳ꓿ ꓥꓪ ꓡꓰ ꓖꓳ ꓟ ꓔꓯ ꓮ ꓡꓲ ꓗꓪ ꓗꓷ ꓥꓳꓽ ꓖꓶ ꓢꓰꓼ ꓟꓽ ꓥ ꓠꓬ ꓢꓴ ꓡꓰ ꓘꓳꓽ ꓔꓯꓹ ꓙꓰ ꓢꓰꓼ ꓕꓱ ꓡꓱ ꓐꓰ ꓓꓵꓽ ꓙꓽ ꓟꓬꓽ ꓓꓵꓽ ꓙꓽ ꓪꓴꓽ ꓧꓶ ꓓꓴ ꓮꓽ ꓟꓬꓹ ꓙꓳ ꓡ ꓗꓪ ꓡꓳ꓿ ꓕꓱ ꓟ ꓠꓬ ꓬꓲ ꓚꓳꓽ ꓥꓳ꓿ ꓖꓳ ꓡꓱ ꓠꓬꓲ ꓣꓳ ꓠꓬ ꓒꓲꓼ ꓬꓰ ꓐꓯ ꓟ ꓮ ꓡꓲ ꓗꓹ ꓥ ꓟꓬꓽ ꓠꓬꓲ ꓐꓶꓹ ꓠꓬꓲ ꓣꓳ ꓒꓵꓽ ꓗ ꓚꓬꓸ ꓟ ꓶꓻ ꓤ ꓕꓲ ꓙꓲꓽ ꓙꓲꓽ ꓒꓲꓼ ꓡꓰ ꓠꓬ ꓮꓽ ꓘꓶꓸ ꓠꓲꓹ ꓟ ꓢꓸ ꓡꓳ꓿ ꓖꓳ ꓡꓱ ꓠꓬꓲ ꓒꓲꓼ ꓡꓰ ꓐꓯ ꓟ ꓠꓬ ꓮꓽ ꓟ ꓟꓲ ꓔꓳꓹ ꓜꓳꓽ ꓠꓬꓲ ꓡꓳ꓿ ꓠꓬꓲꓸ ꓠꓬꓲ ꓢꓲꓽ ꓫꓬ ꓕꓳ ꓶ ꓥ ꓟ ꓟ-ꓕꓲ ꓕꓳ ꓶ 18 ꓕꓱ 12 ꓝꓲꓸ ꓗꓪ ꓐꓰ 14 ꓝꓲꓸ ꓗꓪ ꓠꓬ ꓢꓲ ꓒꓽ ꓬꓰ-ꓢꓴ ꓠꓬ ꓮꓸ ꓣꓳ ꓕꓲ ꓦꓬꓻ ꓟ ꓘꓴꓽ ꓗꓪ ꓕꓲ ꓟ ꓒꓲꓼ ꓬꓰ ꓠꓬ ꓖꓳ ꓕꓲ ꓟ ꓟ ꓔꓯ ꓟꓽ ꓟꓶ ꓟꓽ ꓞ ꓧꓪꓸ ꓟ ꓮꓸ ꓣꓳ ꓡꓳꓸ ꓒ ꓥꓳ ꓐꓯ ꓟ ꓣꓳ ꓔꓯ ꓐꓯ ꓟꓴ ꓖꓶ ꓡ ꓔꓬ ꓟ ꓥ ꓡꓳ꓿ ꓢꓲ ꓒꓽ ꓬꓰ-ꓢꓴ ꓠꓬ ꓜꓲꓻ ꓟ ꓮꓸ ꓣꓳ ꓡꓳꓸ ꓒ ꓥ ꓡꓳ꓿ ꓧꓹ ꓟ ꓮꓸ ꓣꓳ ꓡꓳꓸ ꓒ ꓥ ꓡꓳ꓿ ꓒꓲꓼ ꓬꓰ ꓟ ꓮꓸ ꓣꓳ ꓖꓳ ꓟ ꓔꓯ ꓟꓽ ꓟꓳꓻ ꓟꓽ ꓞ ꓬꓲ ꓧꓪꓸ ꓡꓳ꓿ ꓬꓲ-ꓢꓷ-ꓡꓰ ꓗꓴꓷꓼ ꓗꓪ ꓮꓸ ꓣꓳ ꓡꓳꓸ ꓒ ꓕꓲ ꓣꓳ ꓐꓯ ꓟ ꓠꓬ ꓮꓽ ꓘꓶꓸ ꓜꓲꓽ ꓟꓬ ꓒꓬꓽ ꓓꓴ ꓙꓳ ꓡꓳ꓿ ꓬꓲ ꓠꓬ ꓢ ꓗꓳ ꓢ ꓥꓴ ꓟꓲ ꓥ ꓟꓲ ꓮꓸ ꓣꓳ ꓔꓯ ꓧꓪ ꓬꓰ ꓠ ꓗꓹ ꓡꓳ꓿ ꓟꓽ ꓦ ꓟꓽ ꓖꓴ ꓥ ꓟꓲ ꓮꓸ ꓣꓳ ꓔꓯ ꓧꓪ ꓬꓰ ꓠ ꓗꓹ ꓡꓳ꓿ ꓮ ꓞꓲ ꓖ ꓐꓬ ꓮꓽ ꓟꓬꓹ ꓙꓳ ꓟ ꓗꓪ ꓥ ꓟꓲ ꓬꓲ ꓧꓪ ꓬꓰ ꓠ ꓗꓹ ꓡꓳ꓿ ꓬꓲ ꓫꓬꓼ ꓟꓬ ꓔꓯ ꓔꓶ ꓢꓲ ꓠꓬꓲ ꓬꓲ ꓧꓪ ꓬꓰ ꓠ ꓗꓹ ꓡꓳ꓿ ꓕꓱ ꓟ ꓡꓰ ꓟꓽ ꓞꓲ ꓪꓰ ꓕꓳ ꓡ ꓟ ꓬꓲ ꓫꓵꓽ ꓬꓲ ꓙꓰ ꓙꓱꓽ ꓤ ꓙꓱꓽ ꓟꓲ ꓘꓳꓼ ꓫꓱꓽ ꓘꓳꓼ ꓙꓰ ꓮꓽ ꓙꓵ ꓔꓯ ꓥ ꓟꓲ ꓔꓳꓹ ꓜꓳꓽ ꓪ ꓗꓪ ꓡꓳ꓿ ꓖꓳ ꓡꓱ ꓥ ꓟꓲ ꓬꓲ ꓠꓬ ꓮꓸ ꓣꓳ ꓒꓲꓼ ꓡꓰ ꓖꓳ ꓟ ꓔꓯ ꓫꓱꓸ ꓤ ꓟ ꓑꓶꓸ ꓓꓴ ꓠꓲꓹ ꓠꓵ ꓟ ꓑꓶꓸ ꓓꓴ ꓟꓽ ꓓ ꓟꓽ ꓞ ꓧꓪ ꓡꓳ꓿ ꓕꓱ ꓟ ꓠꓬ ꓧꓹ ꓟ ꓮꓸ ꓣꓳ ꓡꓳꓸ ꓒ ꓬꓲ ꓫꓱꓹ ꓥ ꓡꓳ꓿ ꓟꓽ ꓧꓹ ꓟ ꓮꓸ ꓣꓳ ꓡꓳꓸ ꓒ ꓠꓬ ꓕꓲ ꓟ ꓒꓲꓼ ꓬꓰ ꓠꓬ ꓮꓸ ꓫꓵ ꓟꓽ ꓛꓵ ꓝꓲꓸ ꓡꓲ ꓗꓴ ꓞꓲ ꓗꓴ ꓟ ꓙꓰ ꓓꓯ ꓐꓯ ꓢꓲ ꓠꓬꓲ ꓕꓱ ꓡꓱ ꓐꓰ ꓠꓲꓹ ꓟ ꓠꓯꓸꓼ ꓗꓪ ꓗꓹ ꓞꓲꓼ ꓢꓲ ꓪꓰꓽ ꓔꓬ ꓗꓪ ꓡꓳ꓿ ꓠꓲꓹ ꓒꓴ ꓔꓬ ꓗꓪ ꓡꓳ꓿ ꓕꓲ ꓟ ꓟ ꓠꓬ ꓮꓸ ꓫꓵ ꓟꓽ ꓛꓵ ꓟꓽ ꓒꓲꓼ ꓟ ꓗꓴ ꓞꓲ ꓗꓴ ꓟ ꓔꓬ ꓡꓳ ꓐꓯ ꓢꓲ ꓠꓬꓲ ꓗꓹ ꓞꓲꓼ ꓞꓲꓼ ꓡꓰ ꓔꓬ ꓗꓪ ꓡꓳ꓿ ꓕꓱ ꓟ ꓠꓬ ꓟꓽ ꓧꓹ ꓟ ꓟꓽ ꓜꓲ ꓟ ꓮꓸ ꓣꓳ ꓡꓳꓸ ꓒ ꓥ ꓡꓳ꓿ ꓕꓱ ꓟ ꓡꓰ ꓟꓽ ꓞꓲ ꓮꓸ ꓣꓳ ꓔꓯ ꓪꓰ ꓕꓳ ꓥ ꓠꓬ ꓡꓽ ꓟ ꓕꓱ ꓡꓱ ꓐꓰ ꓙꓽ ꓡ ꓕꓯ ꓟꓽ ꓧꓹ ꓟ ꓮꓸ ꓣꓳ ꓡꓳꓸ ꓒ ꓟꓽ ꓜꓲ ꓟ ꓮꓸ ꓣꓳ ꓡꓳꓸ ꓒ ꓠꓬ ꓛꓰꓹ ꓑꓬ ꓙꓰ ꓡꓳ꓿ ꓬꓲ ꓠꓬ ꓬꓲ ꓫꓬꓼ ꓟꓬ ꓡꓲ ꓗꓷ ꓐ ꓠꓹ ꓟ ꓐꓴ ꓬꓲ ꓮꓸ ꓣꓳ ꓜꓴ ꓔꓯ ꓬꓲ ꓡꓳꓼ ꓦ ꓔꓲ ꓢꓲ ꓠꓬꓲ ꓙꓰ ꓡꓳ꓿ ꓕꓱ ꓟ ꓠꓬ ꓟꓽ ꓧꓹ ꓟ ꓮꓸ ꓣꓳ ꓣꓳ ꓡꓳꓸ ꓒ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓠꓬ ꓜꓲꓻˍ ꓟ ꓮꓸ ꓣꓳ ꓡꓳꓸ ꓒ ꓥ ꓡꓳ꓿ ꓮꓸ ꓣꓳ ꓐꓱ ꓶ ꓬꓲ ꓠꓬ ꓬꓲ ꓫꓬꓼ ꓟꓬ ꓔꓯ ꓖꓶ ꓐ ꓡ ꓡꓳ꓿ ꓬꓲ ꓮꓸ ꓣꓳ ꓜꓴꓻ ꓔꓯ ꓮ ꓡꓲ ꓫꓵꓽ ꓪꓰ ꓕꓳ ꓮ ꓡꓲ ꓫꓵꓽ ꓡꓽ ꓟ ꓟꓲ ꓟꓽ ꓘꓳꓼ ꓡ ꓠꓹ ꓟ ꓟꓽ ꓜꓽ ꓡ ꓠꓹ ꓟ ꓬꓲ ꓡꓰ ꓫꓬꓼ ꓟꓬ ꓔꓶ ꓢꓲ ꓠꓬꓲ ꓗꓽ ꓔ ꓖꓶˍ ꓡꓳ꓿ ꓮꓽ ꓙꓵ ꓔꓯ ꓬꓲ ꓡꓰ ꓬꓲ ꓡꓯꓼ ꓝꓴꓸ ꓡꓯꓼ ꓖꓳ ꓠꓯꓸꓼ ꓗꓪ ꓧꓳꓽ ꓔ ꓖꓶˍ ꓡꓳ꓿ ꓕꓱ ꓟ ꓠꓬ ꓢꓲ ꓒꓽ ꓬꓰ-ꓢꓴ ꓬꓲ ꓠꓱ ꓠꓲꓹ ꓥ ꓡꓳ꓿ ꓖꓳ ꓡꓱ ꓠꓬꓲ ꓠꓬꓲꓸ ꓠꓬꓲ ꓟꓸ ꓟꓲ ꓗꓪ ꓐꓰ ꓣꓳ ꓔꓯ ꓟꓳꓸ ꓖꓶ ꓡ ꓔꓬ ꓟ ꓠꓬ ꓢꓲ ꓒꓽ ꓬꓰ-ꓢꓴ ꓠꓬ ꓚꓱ ꓚꓱ ꓣꓳ ꓔꓯ ꓠꓲꓹ ꓠꓵˍ ꓡꓳ꓿ ꓣꓳ ꓔꓯ ꓧꓪ ꓔꓬ ꓡꓳ꓿ ꓣꓳ ꓠꓬ ꓙ ꓖꓴ ꓟꓶꓽ ꓬꓰ ꓔꓬ ꓢꓴ ꓥ ꓡ꓿ ꓢꓲ ꓒꓽ ꓪꓴ-ꓢ ꓬꓲ ꓙ ꓚꓱꓹ ꓗꓪ ꓟꓽ ꓫꓱꓽ ꓔꓬ ꓢꓴ꓾ ꓬꓲ ꓠꓲꓹ ꓡꓶꓽ ꓗꓪ ꓟꓽ ꓖꓼ ꓞꓳ ꓔꓬ ꓢꓴ꓾ ꓬꓲ ꓐꓯ ꓘꓶꓽ ꓔꓯ ꓟꓽ ꓠ ꓠꓹ ꓔꓬ ꓢꓴ ꓥ ꓡ꓿ ꓮ ꓡꓲꓳ ꓐꓯ ꓠꓬ ꓣꓳ ꓠꓬ ꓪꓴ-ꓢ ꓔꓯ ꓪꓴ-ꓢ ꓔꓬ ꓗꓪ ꓟꓽ ꓬꓰ ꓔꓬ ꓠꓬ ꓪꓴ-ꓢ ꓔꓬ ꓗꓪ ꓐꓰ ꓧꓹ ꓔꓬ ꓙꓰˍ ꓟ ꓥ ꓡꓳ꓿ ꓪꓴ-ꓢ ꓐꓯ ꓘꓶꓽ ꓟꓽ ꓠ ꓠꓹ ꓕꓯ ꓪꓴ-ꓢ ꓚꓱꓹ ꓔꓯ ꓪꓴ-ꓢ ꓠꓲꓹ ꓡꓶꓽ ꓔꓯ ꓟꓽ ꓞꓳ ꓕꓯ ꓠꓱꓸ ꓐꓯꓼ ꓙ ꓖꓴ ꓗꓪ ꓬꓲ ꓔꓱꓹ ꓬꓲ ꓙꓰ ꓔꓬ ꓟ ꓥ ꓡꓳ꓿ ꓖꓳ ꓡꓱ ꓠꓬꓲ ꓣꓳ ꓠꓬ ꓒꓲꓼ ꓬꓰ ꓟ ꓮꓸ ꓣꓳ ꓤ ꓥ ꓡ ꓐꓯ ꓟ ꓓꓵꓽ ꓤ ꓠꓬꓲ ꓠꓽ ꓗ ꓡꓳ꓿ ꓕꓲ ꓟꓸ ꓡꓰ ꓟꓽ ꓞꓲ ꓝꓲꓸ ꓕꓲ ꓫꓵꓽ ꓣꓳ ꓔꓯ ꓟꓳꓸ ꓖꓶ ꓡ ꓔꓬ ꓟ ꓠꓬ ꓢꓲ ꓒꓽ ꓬꓰ-ꓢꓴ ꓠꓬ ꓣꓳ ꓔꓯ ꓮ ꓡꓲ ꓗꓷ ꓢꓲ ꓠꓲ ꓠꓵˍ ꓡ ꓐꓯ ꓟ ꓢꓷꓸ ꓓꓰ ꓓꓴ ꓥ ꓡꓳ꓿ ꓢꓲ ꓒꓽ ꓬꓰ-ꓢꓴ ꓠꓬ ꓬꓲ ꓖꓳ ꓡꓲ ꓟꓽ ꓓ ꓟ ꓠꓴ ꓠꓲꓹ ꓗꓪ ꓐꓰ ꓣꓳ ꓔꓯ ꓠꓲ ꓠꓵ ꓔꓬ ꓡꓳ꓿ ꓣꓳ ꓮ ꓡꓲ ꓗꓪ ꓮ ꓡꓲ ꓫꓵꓽ ꓢ ꓚꓱꓹ ꓔꓬ ꓥ ꓟꓲ ꓗꓸ ꓞꓲ ꓗꓸ ꓗꓽ ꓡ ꓗꓪ ꓙꓰ ꓞꓲ ꓥ ꓟꓲ ꓚꓱꓹ ꓡ ꓟꓽ ꓠ ꓗꓪ ꓞꓲ ꓙ ꓖꓴ ꓪꓴꓸ ꓔꓲ ꓙ ꓖꓴ ꓥꓳꓽ ꓡꓰ ꓥ ꓟꓲ ꓢꓲ ꓒꓽ ꓬꓰ-ꓢꓴ ꓔꓯ ꓣꓳ ꓘꓴꓻ ꓔꓬ ꓔꓯ ꓬꓲ ꓠꓬ ꓣꓳ ꓔꓯ ꓚꓱꓹ ꓓꓳ ꓡ ꓥꓳ꓾ ꓚꓱꓹ ꓙ ꓡ ꓥꓳ ꓐꓯ ꓟ ꓔꓯ ꓣꓳ ꓔꓯ ꓐꓯ ꓟꓴ ꓖꓶ ꓡ ꓔꓬ ꓡꓳ꓿ ꓖꓳ ꓡꓱ ꓠꓬꓲ ꓢꓲ ꓒꓽ ꓬꓰ-ꓢꓴ ꓬꓲ ꓠꓱ ꓠꓲꓹ ꓔꓯ ꓙꓵꓻ ꓡꓯ꓾ ꓢꓲ ꓒꓽ ꓬꓰ-ꓢꓴ ꓬꓲ ꓠꓱ ꓠꓲꓹ ꓔꓯ ꓣꓳ꓾ ꓢꓲ ꓒꓽ ꓬꓰ-ꓢꓴ ꓬꓲ ꓠꓱ ꓠꓲꓹ ꓕꓯꓽ ꓢꓲ ꓗꓪ ꓣꓳ ꓑꓶꓸ ꓑꓶꓸ ꓡꓰ ꓦꓰꓼ ꓞꓹ ꓢꓲ ꓠꓬꓲ ꓫꓬꓼ ꓓꓴ ꓙꓳ ꓡꓰ ꓟꓲꓽ ꓙꓬ ꓙꓬ ꓟ ꓦꓬꓼ ꓠꓬꓲ ꓗꓪ ꓢꓲ ꓒꓽ ꓬꓳ ꓙꓲ ꓗꓪ ꓐꓰ ꓙꓲ ꓐ ꓡ ꓠꓹ ꓟ ꓫꓬꓼ ꓓꓴ ꓙꓲ ꓡꓯ ꓐꓰ ꓮꓽ ꓙꓵ ꓢꓴ ꓔꓯ ꓫꓬꓼ ꓖꓶ ꓠꓲꓹ ꓫꓵˍ ꓡꓳ꓿ ꓢ ꓟꓳ ꓪ꓿